ꓠꓬꓲꓸ ꓠꓬꓲ ꓟꓲ ꓠꓯ ꓗꓪ ꓞꓳ ꓤ ꓮ ꓟꓬꓹ ꓠꓬ ꓠꓲꓹ ꓟ ꓢ ꓡꓰ ꓓꓴ ꓠꓲꓹ ꓟ ꓠꓯꓸꓼ ꓗꓪ ꓢꓲ ꓡꓲ ꓟ ꓑꓯꓹ ꓟꓶ ꓠꓹ ꓟ ꓐꓰ ꓧꓪ ꓔꓬ ꓟ ꓥ ꓡꓳ꓿ ꓟꓬꓽ ꓠꓬꓲ ꓐꓶꓸ ꓠꓬꓲ ꓟꓲ ꓠꓯ ꓞꓳ ꓤ ꓐꓴ ꓧꓪ ꓔꓬ ꓟ ꓠꓬ ꓟꓲ ꓠꓯ ꓗꓪ ꓗꓸ ꓛꓲ ꓓꓴ ꓔꓯ ꓧꓪ ꓔꓬ ꓟ ꓥ ꓡꓳ꓿ ꓖꓳ ꓡꓱ ꓮꓽ ꓘꓶꓸ ꓗꓸ ꓛꓲ ꓠꓬ ꓠꓲꓹ ꓟ ꓮꓽ ꓘꓶꓸ ꓢ ꓡ ꓓꓴ ꓥꓳ꓾ ꓠꓲꓹ ꓟ ꓮꓽ ꓘꓶꓸ ꓢ ꓡ ꓕꓯ ꓠꓲꓹ ꓟ ꓠꓯꓸꓼ ꓗꓪ ꓢꓲ ꓡꓲ ꓟ ꓙꓳ ꓡ ꓓꓴ ꓥꓳ ꓐꓰ ꓕꓱ ꓡꓱ ꓓꓴꓽ ꓙꓽ ꓡꓳ꓿ ꓟꓲ ꓠꓯ ꓗꓪ ꓟ ꓗꓸ ꓛꓲ ꓓꓴ ꓠꓬ ꓣꓳꓽ ꓔꓯ ꓮ ꓕꓯꓽ ꓥ ꓟꓲ ꓠꓲꓹ ꓟ ꓢ ꓡꓰ ꓓꓴ ꓖꓶ ꓟꓽ ꓐ ꓡ꓿ ꓕꓲ ꓐꓱ ꓟꓲ ꓠꓯ ꓗꓪ ꓟ ꓗꓸ ꓛꓲ ꓓꓴ ꓠꓬ ꓣꓳꓽ ꓔꓯ ꓠꓲꓹ ꓟ ꓫꓸ ꓝꓲˍ ꓟ ꓠꓲꓹ ꓟ ꓠꓯꓸꓼ ꓗꓪ ꓢꓲ ꓡꓲ ꓟ ꓟꓽ ꓙꓳ ꓝꓲˍ ꓟ ꓗꓷ ꓡꓰˍ ꓥꓳ꓿ ꓠꓬꓲꓸ ꓠꓬꓲ ꓮꓽ ꓘꓶꓸ ꓗꓸ ꓛꓲ ꓥ ꓟꓲ ꓫꓸ ꓠꓯꓼ ꓠꓬ ꓠꓲꓹ ꓫꓸ ꓟꓬ ꓫꓸ ꓓꓴ ꓠꓲꓹ ꓟ ꓫꓸ ꓓꓴ ꓕꓱ ꓡꓱ ꓫꓵꓽ ꓔꓳꓹ ꓜꓳꓽ ꓫꓵꓽ ꓮꓽ ꓟꓬꓹ ꓙꓳ ꓡ ꓐꓷˍ ꓥꓳ꓿ ꓔꓯ ꓥꓳꓽ ꓐꓯ ꓠꓬ ꓠꓴ ꓕꓲ ꓢ ꓘꓪ ꓚꓱ ꓒꓶꓽ ꓓꓳ ꓗꓸ ꓛꓲ ꓠꓲ ꓬꓰ ꓗꓷ ꓐꓯ ꓖꓼ ꓥꓳ꓿ ꓫꓸ ꓠꓯꓼ ꓕꓲ ꓠꓬꓲ ꓠꓬ ꓠꓴ ꓗꓹ ꓟꓽ ꓛꓲ ꓕꓱ ꓡꓱ ꓗꓷ ꓡꓰˍ ꓥꓳ꓿ ꓖꓳ ꓟ ꓠꓬ ꓟꓲ ꓠꓯ ꓗꓪ ꓗꓸ ꓛꓲˍ ꓟ ꓠꓬ ꓣꓳꓽ ꓮ ꓕꓯꓽ ꓥ ꓟꓲ ꓠꓲꓹ ꓟ ꓢ ꓡꓰ ꓓꓴ ꓖꓶ ꓟꓽ ꓐ ꓡ ꓐꓯˍ ꓟ ꓔꓯ ꓢꓲ ꓡꓲ ꓟ ꓔꓯ ꓖꓶ ꓟꓽ ꓐ ꓡ ꓐꓯˍ ꓟ ꓔꓯ ꓢꓷꓸ ꓝꓲˍ ꓟ ꓥ ꓡꓳ꓿ ꓖꓳ ꓟ ꓪꓴꓸ ꓠꓬꓲ ꓠꓲ ꓟꓲ ꓠꓯ ꓞꓳ ꓤ ꓠꓬ ꓚꓵ ꓚꓵ ꓠꓲꓹ ꓟ ꓢ ꓡꓰ ꓓꓴ ꓔꓯ ꓠꓲꓹ ꓟ ꓠꓯꓸꓼ ꓗꓪ ꓢꓲ ꓡꓲ ꓗꓷ ꓡꓰ ꓠꓹ ꓟ ꓐꓲ ꓶ ꓧꓪ ꓔꓬ ꓢꓴ ꓮꓽ ꓟꓬꓹ ꓠꓬ ꓦ ꓕꓲ ꓒꓳꓹ ꓔꓯ ꓢꓲ ꓗꓪ ꓧꓪ ꓔꓬ ꓟ ꓥ ꓡꓳ꓿ ꓚꓵ ꓚꓵ ꓦ ꓕꓲ ꓒꓳꓹ ꓔꓯ ꓢꓲ ꓗꓪ ꓢꓲ ꓣꓳꓽ ꓔꓯ ꓢꓲ ꓡꓲ ꓟ ꓖꓶ ꓐ ꓡ ꓥ꓿ ꓠꓬꓲꓸ ꓠꓬꓲ ꓟꓲ ꓠꓯ ꓗꓪ ꓣꓳꓽ ꓔꓯ ꓠꓲꓹ ꓟ ꓢ ꓡꓰ ꓓꓴ ꓠꓲꓹ ꓟ ꓠꓯꓸꓼ ꓗꓪ ꓢꓲ ꓡꓲ ꓟ ꓖꓶ ꓟꓽ ꓐ ꓡ ꓟ ꓠꓬ ꓟꓲ ꓠꓯ ꓗꓪ ꓟ ꓒꓴ ꓤ ꓫꓵ ꓤ ꓔꓯ ꓟꓲ ꓠꓯ ꓗꓪ ꓟ ꓗꓸ ꓛꓲ ꓓꓴ ꓔꓯ ꓟꓲ ꓠꓯ ꓗꓪ ꓟ ꓞꓳ ꓤ ꓔꓯ ꓣꓳꓽ ꓠꓲꓹ ꓥꓳ ꓔꓬ ꓟ ꓪꓴꓸ ꓠꓬꓲ ꓠꓲ ꓥ ꓡꓳ ꓐꓰ ꓕꓱ ꓡꓱ ꓠꓲꓹ ꓥꓳ ꓟ ꓪꓴꓸ ꓠꓬꓲ ꓠꓲ ꓣꓳꓽ ꓠꓬ ꓠꓯꓸ ꓦꓯꓸ ꓙꓲˍ ꓟ ꓠꓯꓸ ꓦꓯꓸ ꓙꓲ ꓢꓲ ꓞꓳ ꓔꓯ ꓒꓯꓹ ꓤˍ ꓟ ꓕꓱ ꓡꓱ ꓫꓵꓽ ꓗꓷ ꓡꓰ ꓢꓲ ꓠꓬꓲ ꓬꓲ ꓟꓶꓽ ꓗꓪ ꓠꓬ ꓠꓲꓹ ꓟ ꓟꓽ ꓢ ꓡꓰˍ ꓟ ꓕꓱ ꓡꓱ ꓗꓷ ꓡꓰˍ ꓓꓴ ꓟ ꓥ ꓪ꓿ ꓖꓳ ꓟ ꓪꓴꓸ ꓠꓬꓲ ꓠꓲ ꓠꓬꓲꓸ ꓠꓬꓲ ꓦ ꓕꓲ ꓒꓳꓹ ꓔꓯ ꓢꓲ ꓗꓪ ꓪꓴ-ꓢ ꓠꓯꓸꓼ ꓗꓪ ꓢꓲ ꓡꓲ ꓟ ꓑꓯꓹ ꓟꓶ ꓠꓹ ꓟ ꓐꓰ ꓶ ꓢꓯꓼ ꓕꓵꓼˍ ꓕꓯ ꓠꓲꓹ ꓥꓳ ꓔꓬ ꓟ ꓥ ꓕ ꓑꓳꓸ ꓔꓯ ꓡꓳ ꓗꓷ ꓐ ꓡ ꓠꓹ ꓟ ꓢꓯꓼ ꓕꓵꓼˍ ꓟ ꓥ ꓡꓳ꓿ ꓔꓯ ꓥꓳꓽ ꓐꓯ ꓠꓬ ꓒꓴ ꓤ ꓫꓵ ꓤ ꓙꓳˍ ꓟꓽ ꓙꓳˍ ꓡꓰ ꓠꓬ ꓠꓲꓹ ꓟ ꓙꓬꓽ ꓫꓸ ꓓꓴ ꓟꓽ ꓙꓳ꓿ ꓞꓳ ꓤ ꓣꓳꓽ ꓔꓯ ꓠꓲꓹ ꓠꓵ ꓡ ꓟꓽ ꓠꓲꓹ ꓠꓵ ꓡ ꓡꓰ ꓮꓸ ꓫꓵ ꓥ ꓟꓲ ꓠꓲꓹ ꓟ ꓙꓬꓽ ꓫꓸ ꓓꓴ ꓟꓽ ꓙꓳ꓿ ꓕꓱ ꓡꓱ ꓣꓳꓽ ꓠꓯꓸꓼ ꓗꓪ ꓠꓲꓹ ꓟ ꓥꓳ ꓓꓴ ꓟꓽ ꓙꓳ ꓡꓰˍ ꓠꓬ ꓕꓱ ꓡꓱ ꓗꓷ ꓡꓰˍ ꓓꓴ ꓟ ꓥ ꓪ꓿ ꓖꓳ ꓕꓯ ꓗꓸ ꓛꓲ ꓢꓲ ꓡꓲ ꓟ ꓔꓯ ꓑꓯꓹ ꓟꓶ ꓡ ꓓꓴ ꓥꓳ꓿ ꓖꓳ ꓟ ꓔꓯ ꓠꓬꓲꓸ ꓠꓬꓲ ꓟꓲ ꓠꓯ ꓞꓳ ꓤ ꓐꓴ ꓮꓽ ꓟꓬꓹ ꓠꓬ ꓧꓪ ꓔꓬ ꓟ ꓥ ꓡꓳ꓿ ꓪꓴ-ꓢ ꓠꓯꓸꓼ ꓗꓪ ꓓꓰꓽ ꓢꓲ ꓕꓱ ꓡꓱ ꓫꓵꓽ ꓠꓲꓹ ꓟ ꓢ ꓓꓴ ꓠꓬ ꓣꓳꓽ ꓑꓯꓹ ꓟꓶ ꓡ ꓓꓴ ꓥꓳ꓿ ꓬꓳ-ꓦ ꓕꓶ 14 ꓕꓱ 27 ꓝꓲ ꓗꓪ ꓥꓪ ꓠꓴ ꓪꓽ ꓔꓯ ꓢꓲ ꓡꓲ ꓟ ꓖꓶ ꓔ ꓬꓰˍ ꓡꓳ꓿ ꓥꓪ ꓢꓲ ꓡꓲ ꓟ ꓥꓪ ꓠꓴ ꓪꓽ ꓔꓯ ꓖꓶˍ ꓡꓳ꓿ ꓥꓪ ꓠꓴ ꓪꓽ ꓔꓯ ꓖꓶˍ ꓟ ꓠꓬ ꓟꓲ ꓠꓯ ꓖꓶˍ ꓟ ꓡꓰ ꓐꓰ ꓟꓽ ꓥ꓿ ꓠꓴ ꓪꓽ ꓠꓲꓹ ꓟ ꓕꓽ ꓙꓽ ꓫꓸ ꓙꓳˍ ꓟꓲ ꓕꓽ ꓙꓳ꓿ ꓢꓲ ꓒꓽ ꓬꓰ-ꓢꓴ ꓡꓰ ꓕꓱ ꓡꓱ ꓐꓯ ꓔ ꓡꓳ꓿